ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓤꓶꓻ ꓠꓯꓸꓼ ꓗꓪ ꓐꓲ ꓜꓲꓼ ꓡꓰˍ ꓟ ꓮꓽ ꓙꓵ ꓟ ꓗꓪ ꓠꓬ ꓢꓲ ꓒꓽ ꓬꓰ-ꓢꓴ ꓔꓬ ꓟ ꓤꓶꓻ ꓠꓬ ꓐꓲ ꓜꓲꓼ ꓡꓰꓳ ꓐꓯˍ ꓟ ꓢꓷꓸ ꓡꓰ ꓓꓴ ꓠꓬꓲꓸ ꓠꓬꓲ ꓟ ꓟꓸ ꓟꓲ ꓝꓲ ꓡꓳꓼ ꓘꓹ ꓕꓳ 4 ꓕꓱ 14 ꓝꓲꓸ ꓗꓪ ꓐꓰ 22 ꓝꓲꓸ ꓗꓪ ꓟ ꓥ ꓡꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓠꓬ ꓠ-ꓤ-ꓣ ꓗꓪ ꓟꓸ ꓟꓲ ꓝꓸ ꓟꓸ ꓖꓶ ꓖꓴ ꓗꓪ ꓡ ꓢꓲ ꓠꓬꓲ ꓬꓲ ꓟꓸ ꓟꓲ ꓝꓸ ꓡꓳ꓿ ꓖꓳ ꓕꓯ ꓠꓬ ꓬꓲ ꓠꓬ ꓬꓲ-ꓢ-ꓬ ꓟꓸ ꓟꓲ ꓕꓳ ꓶ 4 ꓔꓯ ꓣꓴ ꓢꓲ ꓠꓬꓲ ꓪꓴ-ꓢ ꓠꓬ ꓬꓲ ꓦ ꓔꓯ ꓥꓪ ꓔꓯ ꓖꓶˍ ꓡꓳ꓿ ꓬꓲ ꓠꓬ ꓟꓲ ꓞꓲ ꓟꓲ ꓟꓶˍ ꓡꓳ꓿ ꓬꓲ ꓠꓬ ꓢ ꓙꓱ ꓟꓶ ꓙꓲ ꓓꓴ ꓮꓽ ꓙꓵ ꓔꓯ ꓬꓲ ꓠꓬ ꓬꓲ ꓫꓵꓼ ꓒꓬꓱꓼ ꓡ ꓝꓲ ꓥꓳ꓿ ꓬꓲ ꓠꓬ ꓚꓳ ꓑꓸ ꓐꓴ ꓔꓯ ꓡꓲ ꓗꓷ ꓝꓲ ꓥꓳ꓿ ꓠꓬꓲ ꓟꓳꓻ ꓓꓴ ꓟꓽ ꓜꓳ ꓢꓴ ꓔꓯ ꓠꓬ ꓠꓬꓲ ꓟꓳꓻ ꓓꓴ ꓣꓴ ꓖꓶˍ ꓥꓳ꓿ ꓢꓴ ꓡꓰ ꓠꓬꓲꓸ ꓛꓲ ꓗꓷ ꓟ ꓮꓽ ꓙꓵ ꓔꓯ ꓥ ꓟꓲ ꓬꓲ ꓠꓬ ꓢꓴ ꓣꓴ ꓖꓶˍ ꓥꓳ꓿ ꓠꓬꓲꓸ ꓠꓬꓲ ꓠꓬ ꓪꓴ-ꓢ ꓬꓲ ꓫꓬꓼ ꓪꓽ ꓖꓶˍ ꓟ ꓦꓬꓼ ꓠꓬꓲ ꓥ ꓡꓳ ꓐꓰ ꓬꓲ ꓕꓱ ꓡꓱ ꓐꓰ ꓒꓶꓻ ꓟꓶ ꓖꓶ ꓗꓸ ꓠꓯꓸ ꓕꓳ ꓶ 4 ꓔꓯ ꓬꓲ ꓢ ꓗꓷ ꓗꓸ ꓠꓯꓸ ꓬꓲ ꓝꓮꓲ ꓐꓯˍ ꓟ ꓠꓬ ꓠꓬꓲꓸ ꓠꓬꓲ ꓕꓳ ꓶ ꓕꓱ ꓟ ꓠꓬ ꓠꓬꓲꓸ ꓠꓬꓲ ꓗꓪ ꓐꓲ ꓜꓲꓼ ꓡꓰꓳ ꓐꓰ ꓐꓯˍ ꓟ ꓕꓳ ꓶ ꓥ ꓡꓳ꓿ ꓠꓬꓲꓸ ꓠꓬꓲ ꓟ ꓬꓰ ꓠꓬꓲ ꓤ ꓐꓴ ꓠꓬꓲꓸ ꓠꓬꓲ ꓣꓳ ꓤꓶꓻ ꓠꓯꓸ ꓗꓪ ꓥ ꓟꓲ ꓣꓳ ꓤꓶꓻ ꓕꓲ ꓟ ꓒꓬꓱꓼ ꓡ ꓐꓯ ꓠꓬ ꓦꓵꓻ ꓡ ꓗꓪ ꓐꓰ ꓫꓬꓹ ꓗꓪ ꓞꓲ ꓣꓳ ꓤꓶꓻ ꓔꓯ ꓣꓳ ꓤꓶꓻ ꓕꓳ ꓶ ꓗꓪ ꓐꓳˍ ꓟ ꓥ ꓡꓳ꓿ ꓣꓳ ꓤꓶꓻ ꓕꓳ ꓶ ꓗꓪ ꓕꓱ ꓪ ꓐꓳˍ ꓕꓯ ꓠꓬ ꓧꓹ ꓟ ꓟꓲ ꓙꓳˍ ꓡꓳ꓾ ꓟꓽ ꓧꓹ ꓟ ꓟꓲ ꓙꓳˍ ꓡꓳ꓿ ꓢ ꓙꓱˍ ꓟ ꓟꓲ ꓙꓳˍ ꓡꓳ꓾ ꓟꓽ ꓢ ꓟ ꓙꓱˍ ꓟꓲ ꓙꓳˍ ꓡꓳ꓿ ꓬꓲ ꓫꓵꓹ ꓙꓰ ꓔꓳꓹ ꓜꓳꓽˍ ꓟ ꓮꓽ ꓙꓵ ꓠꓬ ꓣꓳ ꓤꓶꓻ ꓕꓳ ꓑꓶꓽ ꓗꓪ ꓣꓳ ꓑꓳ ꓔꓯꓹ ꓟ ꓥ ꓡꓳ꓿ ꓕꓲ ꓣꓳ ꓐꓳ ꓔꓯꓹ ꓟ ꓕꓲ ꓣꓳ ꓕꓳ ꓑꓶꓽ ꓠꓬ ꓟꓽ ꓫꓱꓸ ꓡꓯꓽ ꓘꓳ꓿ ꓖꓳ ꓡꓱ ꓐꓯ ꓥ ꓟꓲ ꓠꓬꓲꓸ ꓠꓬꓲ ꓬꓲ-ꓢ-ꓬ ꓡꓰ ꓐꓰ ꓬꓲ ꓤꓶꓻ ꓠꓯꓸ ꓗꓪ ꓐꓳ ꓔ ꓟ ꓕꓳ ꓶ ꓗꓪ ꓠꓬ ꓢꓲ ꓒꓽ ꓬꓰ-ꓢꓴ ꓬꓲ ꓡ ꓕꓯ ꓐꓲ ꓜꓲꓼ ꓡꓰˍ ꓟ ꓥꓳ ꓐꓰ ꓣꓳ ꓢꓳꓸ ꓟꓳˍ ꓟ ꓕꓲ ꓡꓰ ꓐꓰ ꓣꓳ ꓤꓶꓻ ꓠꓯꓸ ꓗꓪ ꓥ ꓟꓲ ꓬꓲ-ꓢ-ꓬ ꓕꓳ ꓶ ꓬꓲ ꓐꓳ ꓔ ꓟ ꓬꓲ ꓤꓶꓻ ꓕꓳ ꓶ ꓡꓰ ꓐꓰ ꓣꓳ ꓤꓶꓻ ꓠꓯꓸ ꓗꓪ ꓣꓳ ꓐꓳ ꓔꓬ ꓟ ꓞꓳ ꓫꓱꓽ ꓔꓬ ꓟ ꓕꓳ ꓶ ꓑꓶꓽ ꓗꓪ ꓥ ꓟꓲ ꓢꓲ ꓒꓽ ꓬꓰ-ꓢꓴ ꓔꓯ ꓣꓳ ꓘꓳ ꓣꓴ ꓟꓶ ꓕꓯ ꓠꓽ ꓣꓳ ꓐꓳ ꓔꓬ ꓟ ꓣꓳ ꓤꓶꓻ ꓕꓳ ꓶ ꓠꓬ ꓐꓲ ꓡꓶꓽ ꓡꓰˍ ꓟ ꓥꓳ꓾ ꓐꓲ ꓜꓲꓼ ꓡꓰˍ ꓟ ꓥꓳ ꓐꓰ ꓣꓳ ꓢꓷꓸ ꓪ ꓟ ꓥ ꓡꓳ꓿ ꓣꓳ ꓤꓶꓻ ꓠꓯꓸ ꓗꓪ ꓢꓲ ꓒꓽ ꓬꓰ-ꓢꓴ ꓔꓯ ꓣꓳ ꓕꓳ ꓶ ꓐꓳ ꓝꓲˍ ꓕꓯ ꓠꓽ ꓬꓲ ꓠꓽ ꓕꓱ ꓡꓱ ꓐꓰ ꓐꓯˍ ꓥꓳ꓿ ꓠꓴ ꓤꓶꓻ ꓠꓯꓸ ꓗꓪ ꓥꓪ ꓓꓵꓽ ꓡ ꓠꓬꓲ ꓠꓴ ꓤꓶꓻ ꓠꓬ ꓥꓪ ꓔꓯ ꓟ ꓥꓳ꓿ ꓥꓪ ꓠꓬ ꓠꓴ ꓔꓯ ꓙꓲꓽˍ ꓥꓳ꓿ ꓥꓪ ꓠꓬ ꓠꓴ ꓢ ꓙꓲ ꓟꓶ ꓙꓱ ꓗꓪ ꓐꓰ ꓥꓪ ꓡꓲ ꓗꓷ ꓝꓲˍ ꓥꓳ꓿ ꓥꓪ ꓠꓬ ꓠꓴ ꓔꓯ ꓟꓽ ꓧ ꓟ ꓮꓽ ꓙꓵ ꓚꓳ ꓑꓸ ꓗꓪ ꓐꓰ ꓥꓪ ꓠꓬ ꓠꓴ ꓔꓯ ꓡꓲ ꓖꓶ ꓗꓷ ꓥꓳ꓿ ꓠꓴ ꓟꓽ ꓧ ꓟ ꓮꓽ ꓙꓵ ꓠꓯ ꓞꓲ ꓡꓰˍ ꓟ ꓥ ꓠꓬ ꓧꓹ ꓟ ꓔꓯ ꓠꓴ ꓬꓲ ꓜꓲ ꓟꓽ ꓟꓳꓻ ꓟ ꓔꓯ ꓥꓪ ꓠꓬ ꓠꓴ ꓔꓯ ꓟꓳꓻ ꓝꓲ ꓥꓳ꓿ ꓠꓴ ꓔꓯ ꓠꓲꓹ ꓢ ꓟꓬ ꓢ ꓓꓴ ꓮꓽ ꓙꓵ ꓗꓪ ꓐꓰ ꓟꓲ ꓥꓪ ꓡꓲ ꓝꓲ ꓥꓳ ꓐꓰ ꓢꓲ ꓒꓽ ꓬꓰ-ꓢꓴ ꓕꓱ ꓡꓱ ꓐꓰ ꓬꓰ ꓖꓶ ꓡ ꓥꓳ꓿ ꓕꓱ ꓟ ꓑꓶꓸ ꓓꓴ ꓣꓳ ꓤꓶꓻ ꓕꓳ ꓶ ꓗꓪ ꓢꓲ ꓒꓽ ꓬꓰ-ꓢꓴ ꓔꓯ ꓖꓶ ꓐꓳ ꓡꓯ ꓐꓯ ꓠꓲꓹ ꓫꓵˍ ꓟ ꓠꓬ ꓣꓳ ꓤꓶꓻ ꓔꓯ ꓢꓲ ꓒꓽ ꓬꓰ-ꓢꓴ ꓔꓯ ꓮꓽ ꓔ ꓡꓯ꓿ ꓖꓳ ꓕꓯ ꓠꓬ ꓣꓳ ꓤꓶꓻ ꓠꓬ ꓐꓲ ꓜꓲꓼ ꓡꓰ ꓥꓳ꓿